ꓙꓲ-ꓢꓴ ꓟꓬꓱ ꓐꓰ ꓙꓲ-ꓢꓴ ꓟꓬꓱ ꓥꓳ ꓡꓯꓽ ꓘꓳ ꓢ ꓥ꓿ ꓙꓲ-ꓢꓴ ꓬꓰˍ ꓟ ꓟꓬꓱ ꓐꓰ ꓬꓰ-ꓢꓴ ꓬꓲ ꓟꓬꓱ ꓥ ꓥꓳ ꓡꓯꓽ ꓘꓳ ꓞꓹ ꓥ ꓕꓱ ꓡꓱ ꓐꓯ ꓫꓵꓽ ꓥꓳ ꓥ꓿ ꓙꓲ-ꓢꓴ ꓠꓬ ꓪꓴ-ꓢ ꓗꓪ ꓐꓰ ꓡꓻ ꓥ꓾ ꓪꓴ-ꓢ ꓡꓰ ꓝꓲ ꓩꓴ ꓡ꓿ ꓮ ꓕꓯ ꓙꓲ-ꓢꓴ ꓠꓬ ꓫꓵꓻ ꓟ ꓔꓯ ꓧꓪꓸ ꓡꓰ ꓠꓹ ꓟ ꓡꓻ ꓫꓵꓽ ꓥ ꓥ꓿ ꓚꓬꓴ ꓢꓲ ꓒꓽ ꓬꓰ ꓠꓹ ꓟ ꓡꓻ ꓫꓵꓽ꓾ ꓫꓵꓻ ꓟ ꓔꓯ ꓧꓪꓸ ꓡꓰ ꓠꓹ ꓟ꓾ ꓝꓴꓲ ꓛꓬ ꓒꓵꓽ ꓟꓯꓻ ꓙ ꓠꓹ ꓟ꓿ ꓮ ꓕꓯ ꓧꓪꓽ ꓕꓲ ꓒꓳꓹ ꓗꓪ ꓐꓯ ꓕꓯ ꓥ꓾ ꓧꓪꓽ ꓕꓲ ꓒꓳꓹ ꓗꓪ ꓠꓬ ꓙꓲ-ꓢꓴ ꓠꓬ ꓓ-ꓪꓵ ꓞꓲ ꓤ ꓡꓯꓹ ꓤ ꓕꓱ ꓡꓱ ꓐꓯ ꓥ꓿ ꓞꓲ ꓤ ꓡꓯꓹ ꓤ ꓕꓱ ꓟ ꓔꓯ ꓓ-ꓪꓵ ꓤ ꓡꓰ ꓕꓱ ꓡꓱ ꓐꓯ ꓥ꓾ ꓓ-ꓪꓵ ꓤ꓿ ꓓ-ꓪꓵ ꓗꓪ ꓐꓰ ꓡꓻ ꓟ ꓞꓲ ꓤ ꓡꓯꓹ ꓤ꓿ ꓪ ꓔꓯ ꓕꓲ ꓒꓳꓹ ꓗꓪ ꓓ-ꓪꓵ ꓞꓲ ꓤ ꓡꓯꓹ ꓤ ꓕꓲ ꓒꓳꓹ ꓗꓪ ꓠꓬ ꓬꓲ-ꓢꓷ-ꓡꓰ ꓪꓴ ꓠꓬ ꓚꓬꓴ ꓢꓲ ꓒꓽ ꓣꓳ ꓔꓯ ꓥꓳ ꓡꓳꓸ ꓔꓬ ꓫꓵꓽ ꓥ ꓥ꓿ ꓠꓬꓲ ꓪꓽ ꓔꓯ ꓚꓰꓸ ꓙ ꓢꓴ ꓕꓲ ꓣꓳ ꓔꓯ ꓥꓳ ꓡꓳꓸ ꓔꓬ꓿ ꓕꓱ ꓟ ꓑꓶꓸ ꓓꓴ ꓓ-ꓪꓵ ꓞꓲ ꓤ ꓡꓯꓹ ꓤ ꓥ ꓢꓲ ꓚꓬꓴ ꓢꓲ ꓒꓽ ꓥ꓿ ꓚꓬꓴ ꓢꓲ ꓒꓽ ꓮ ꓕꓯ ꓝꓴꓲ ꓟꓯꓻ ꓙ ꓢꓴ ꓥ꓿ ꓝꓴꓲ ꓟꓯꓻ ꓙ ꓢꓴ꓾ ꓡ ꓞꓳ ꓝꓴꓲ ꓟꓯꓻ ꓙ ꓢꓴ꓾ ꓧꓪ ꓕꓲ ꓒꓳꓹ ꓗꓪ ꓟꓯꓻ ꓙ ꓥ꓿ ꓧꓪ ꓕꓲ ꓒꓳꓹ ꓗꓪ ꓫꓸ ꓙꓵ ꓕꓱ ꓡꓱ ꓦꓲ ꓡꓳ ꓫꓵꓽ ꓥꓳ ꓥ꓿ ꓮ ꓕꓯ ꓫꓵꓻ ꓙ ꓥ꓿ ꓮ ꓕꓯ ꓫꓵꓻ ꓙ ꓕꓽ ꓞꓳ ꓣꓱꓽ ꓫꓵꓽ ꓟꓽ ꓥ ꓥ꓿ ꓫꓵꓻ ꓢꓲꓽ ꓒ ꓔꓯ ꓧꓪꓸ ꓡꓯ ꓥ ꓥ꓿ ꓮ ꓡꓲ ꓢꓲ ꓧꓪꓸ ꓡꓯ ꓥ꓿ ꓮ ꓡꓲ ꓐꓳ ꓔꓶꓸ ꓗꓪ ꓚꓳ ꓧꓪꓸ ꓡꓯ ꓧꓪꓸ ꓡꓯ ꓥ ꓥ꓿ ꓦ ꓕꓲ ꓒꓳꓹ ꓗꓪ ꓐꓯ ꓔꓯ꓾ ꓦ ꓕꓲ ꓒꓳꓹ ꓗꓪ ꓬꓰ-ꓢꓴ ꓠꓬ ꓪꓴ-ꓢ ꓤ ꓔꓲ ꓣꓳ ꓟ ꓕꓳ ꓕꓲ ꓕꓱ ꓢ ꓞꓲ ꓡꓲ ꓝꓲ ꓗꓪ ꓥ꓿ ꓪꓴ-ꓢ ꓤ ꓔꓲ ꓕꓱ ꓡꓱ ꓐꓯ ꓔ ꓥ꓿ ꓢꓲꓽ ꓢꓲꓽ ꓫꓬ ꓫꓬ ꓟ ꓪꓴ-ꓢ ꓤ ꓔꓲ ꓝꓴꓲ ꓟꓽ ꓙꓳ ꓥ꓿ ꓦ ꓕꓲ ꓒꓳꓹ ꓗꓪ ꓝꓴꓲ ꓟꓽ ꓙꓳ꓾ ꓛꓬ ꓖꓴ ꓟꓽ ꓙꓳ꓿ ꓕꓯ ꓠꓬ ꓪꓴ-ꓢ ꓤ ꓔꓲ꓾ ꓪꓴ-ꓢ ꓤ ꓔꓲ ꓥ ꓟ ꓑꓶꓸ ꓓꓴ ꓫꓵꓻ ꓟ ꓔꓯ ꓡꓰ ꓥ꓾ ꓫꓵꓻ ꓟ ꓔꓯ ꓧꓪ ꓡꓰꓳ ꓥ꓿ ꓫꓵꓻ ꓟ ꓔꓯ ꓧꓪ ꓡꓰ ꓟ ꓠꓬ ꓪꓴ-ꓢ ꓤ ꓔꓲ ꓥ ꓟ ꓑꓶꓸ ꓓꓴ ꓫꓵꓻ ꓟ ꓔꓯ ꓧꓪ ꓡꓰꓳ꓾ ꓫꓵꓻ ꓗꓪ ꓐꓰ ꓢꓯꓸ ꓡꓳ ꓕꓱ ꓡꓱ ꓐꓯ ꓫꓵꓽ ꓥꓳ ꓥ꓿ ꓖꓳ ꓡꓱ ꓠꓬꓲ ꓬꓰ-ꓢꓴ ꓕꓱ ꓡꓱ ꓟꓲ ꓠꓯ ꓗꓪ ꓡ ꓢꓲ ꓠꓬꓲ ꓓ-ꓪꓵ ꓞꓲꓼ ꓤ ꓡꓯꓹ ꓤ ꓒꓬꓱꓼ ꓡ ꓫꓵꓻ ꓟ ꓔꓯ ꓧꓪꓸ ꓡꓰ ꓥ꓿ ꓟꓲꓽ ꓕꓱ ꓡꓱ ꓬꓰ ꓡ ꓟ ꓠꓯꓸꓼ ꓗꓪ ꓣꓳ ꓡꓳꓸ ꓠꓬꓲ ꓕꓯ ꓢ ꓫꓵꓽ ꓕꓱ ꓡꓱ ꓡꓳꓸ ꓟꓳˍ ꓥ ꓥ꓿ ꓪꓴꓸ ꓕꓲ ꓫꓵꓽ ꓠꓬ ꓟꓷꓽ ꓠꓷꓹ ꓝꓸ ꓢꓴ꓾ ꓬꓰ-ꓢꓴ ꓠꓬ ꓟꓷꓽ ꓠꓷꓹ ꓝꓸ ꓢꓴ ꓥ ꓕꓱ ꓡꓱ ꓐꓯˍ ꓥ꓿ ꓟꓷꓽ ꓠꓷꓹ ꓝꓸ ꓢꓴ ꓠꓬ ꓮꓸ ꓫꓵ ꓟꓬꓱꓽ ꓬꓰ ꓢꓴ ꓥ꓿ ꓪꓴ-ꓢ ꓐꓱ ꓶ ꓫꓸ ꓕꓱ ꓢꓴ ꓥ꓿ ꓟꓷꓽ ꓠꓷꓹ ꓝꓸ ꓢꓴ ꓠꓲ ꓚꓲ ꓛꓬ ꓐꓱ ꓶ ꓟꓽ ꓫꓸ ꓕꓱ ꓥ꓿ ꓚꓲ ꓛꓬ ꓘꓶꓽ ꓟꓽ ꓫꓸ ꓕꓱ ꓐꓯ ꓫꓵꓽ ꓥ꓿ ꓢꓴ ꓐꓱ ꓶ ꓫꓸ ꓕꓱ ꓠ ꓗꓹ ꓫꓵꓽ꓾ ꓮꓽ ꓟ ꓐꓱ ꓶ ꓝꓸ ꓔ ꓠꓬ ꓪꓴꓸ ꓕꓲ ꓣꓳ ꓐꓱ ꓶ ꓫꓸ ꓕꓱ ꓠ ꓔ꓿ ꓮ ꓕꓯ ꓬꓰ-ꓢꓴ ꓔꓯ ꓠꓬ ꓪꓴ-ꓢ ꓡꓰ ꓝꓲ ꓔ ꓠꓬꓲ ꓪꓴ-ꓢ ꓐꓱ ꓶ ꓟꓷꓽ ꓠꓷꓹ ꓝꓸ ꓔ ꓥ꓾ ꓪꓴ-ꓢ ꓐꓱ ꓶ ꓫꓸ ꓕꓱ ꓥ ꓐꓰ ꓥ꓿ 2 ꓒꓲ-ꓕꓱ 1 ꓕꓱ 21꓾ ꓟꓷꓽ ꓠꓷꓹ ꓝꓸ ꓢꓴ ꓠꓬ ꓞꓳ ꓤ ꓠꓲꓹ ꓡꓶꓽ ꓗꓪ ꓐꓰ ꓟꓽ ꓫꓸ ꓕꓱ ꓥ꓿ ꓞꓳ ꓤ ꓠꓲꓹ ꓡꓶꓽ ꓡꓰ ꓫꓸ ꓕꓱ ꓐꓷ ꓠꓬ ꓟꓷꓽ ꓠꓷꓹ ꓝꓸ ꓢꓴ ꓟꓽ ꓥ꓿ ꓟꓷꓽ ꓠꓷꓹ ꓝꓸ ꓢꓴ ꓠꓬ ꓪꓴ-ꓢ ꓦ ꓡꓰ ꓙꓲꓽ ꓔ ꓥ꓾ ꓢꓲꓽ ꓫꓬ ꓟ ꓦ ꓡꓰ ꓙꓲꓽ ꓔ ꓥ ꓕꓱ ꓡꓱ ꓐꓯ ꓥ꓿ ꓪꓴ-ꓢ ꓦ ꓐꓯ ꓢꓲꓽ ꓫꓬ ꓟ ꓦ ꓔꓯ ꓐꓯ ꓥ꓿ ꓪꓴ-ꓢ ꓦ ꓡꓰ ꓙꓲꓽ ꓔ꓿ ꓚꓲ ꓛꓬ ꓫꓸ ꓕꓱ ꓠꓲꓹ ꓫꓵˍ ꓪ ꓡꓰ ꓟꓽ ꓫꓸ ꓕꓱ꓾ ꓪꓴ-ꓢ ꓦ ꓡꓰ ꓫꓸ ꓕꓱ ꓝꓸ ꓟ ꓡꓰ ꓐꓰ ꓫꓸ ꓕꓱ ꓥ ꓥ꓿ ꓢꓲꓽ ꓫꓬ ꓟ ꓦ ꓡꓰ ꓫꓸ ꓕꓱ ꓝꓸ ꓟ ꓡꓰ ꓐꓰ ꓫꓸ ꓕꓱ ꓡꓳ ꓕꓱ ꓡꓱ ꓐꓯ ꓫꓵꓽ ꓥ꓿ ꓖꓳ ꓡꓱ ꓠꓬ ꓙꓲ-ꓢꓴ ꓠꓬ ꓟꓷꓽ ꓠꓷꓹ ꓝꓸ ꓢꓴ ꓥꓳ ꓐꓯ ꓠꓬ ꓙꓲ-ꓢꓴ ꓠꓯꓸꓼ ꓗꓪ ꓮꓸ ꓫꓵ ꓐꓲ ꓞꓹ꓾ ꓢꓲꓽ ꓫꓬ ꓟ ꓦ ꓐꓲ ꓞꓹ꓿ ꓮꓽ ꓟ ꓐꓱ ꓶ ꓫꓸ ꓕꓱ꓾ ꓪꓴ-ꓢ ꓐꓱ ꓶ ꓫꓸ ꓕꓱ ꓥ ꓥ꓿ ꓖꓳ ꓡꓱ ꓠꓬꓲ ꓬꓳ-ꓦ 7 ꓕꓱ 16 ꓗꓪ ꓬꓰ-ꓢꓴ ꓡꓰ ꓕꓱ ꓡꓱ ꓐꓯˍ ꓥ꓿ ꓬꓳ-ꓦ 7 ꓕꓱ 16 ꓗꓪ ꓥꓪ ꓟꓸ ꓖꓶˍ ꓟ ꓮꓽ ꓙꓵ ꓠꓬ ꓪꓴ-ꓢ ꓗꓪ ꓐꓰ ꓡꓻ ꓟ ꓥ ꓡꓳ ꓕꓱ ꓡꓱ ꓐꓯˍ꓿ ꓬꓰ-ꓢꓴ ꓡꓰ ꓟꓸ ꓖꓶˍ ꓟ ꓮꓽ ꓙꓵ ꓪꓴ-ꓢ ꓗꓪ ꓐꓰ ꓡꓻ ꓡꓳ꓿ ꓥꓪ ꓠꓬ ꓪꓴ-ꓢ ꓐꓱ ꓶ ꓟꓷꓽ ꓠꓷꓹ ꓝꓸ ꓢꓴ ꓥ ꓐꓯ ꓦꓲ ꓥ꓿ ꓬꓳ-ꓦ 12 ꓕꓱ 49 ꓗꓪ ꓐꓯ ꓕꓯ ꓬꓰ-ꓢꓴ ꓡꓰ ꓐꓯ ꓕꓯ ꓬꓲ ꓚꓲ ꓛꓬ ꓟꓽ ꓫꓸ ꓕꓱ ꓙꓳ ꓥ꓿ ꓬꓲ ꓔꓯ ꓝꓲ ꓩꓴ ꓡ ꓢꓴ ꓡꓲꓽ ꓫꓸ ꓕꓱ ꓝꓸ ꓟ ꓡꓲꓽ ꓫꓸ ꓕꓱˍ ꓡꓳ ꓕꓱ ꓡꓱ ꓐꓯˍ ꓥ꓿ ꓬꓲ ꓔꓯ ꓝꓲ ꓩꓴ ꓡ ꓢꓴ ꓮꓽ ꓟ ꓥ꓾ ꓪꓴ-ꓢ꓿ ꓪꓴ-ꓢ ꓡꓲꓽ ꓫꓸ ꓕꓱ ꓝꓸ ꓟ ꓡꓲꓽ ꓫꓸ ꓕꓱˍ ꓡꓳ꓿ ꓦꓲ-ꓐꓬꓱ 1 ꓕꓱ 1 ꓝꓲꓸ ꓐꓰ 3 ꓝꓲꓸ ꓗꓪ ꓐꓯ ꓕꓯ ꓗꓳꓸ ꓗꓷ ꓟ ꓦꓬꓼ ꓠꓬꓲ ꓗꓪ ꓗꓳꓸ ꓗꓷ ꓟ ꓦꓬꓼ ꓠꓬꓲ ꓐꓯ ꓔꓯ ꓬꓰ-ꓢꓴ ꓟꓽ ꓡ ꓧꓶꓸ ꓕꓯ ꓗꓪ ꓐꓱ ꓫꓵꓽ ꓥ ꓥ꓿ ꓗꓳꓸ ꓗꓷ ꓟ ꓦꓬꓼ ꓠꓬꓲ ꓗꓪ ꓪꓴ-ꓢ ꓠꓬ ꓟꓷꓽ ꓠꓷꓹ ꓝꓸ ꓢꓴ ꓗꓪ ꓚꓳ ꓫꓸ ꓕꓱˍ ꓠꓬꓲ ꓮ ꓕꓯ ꓟꓷꓽ ꓠꓷꓹ ꓝꓸ ꓢꓴ ꓕꓱ ꓟ ꓠꓬ ꓡꓽ ꓞꓳ ꓔꓯ ꓐꓯ ꓔꓬ ꓥ ꓥ꓿ ꓗꓳꓸ ꓗꓷ ꓟ ꓦꓬꓼ ꓠꓬꓲ ꓗꓪ ꓟꓷꓽ ꓠꓷꓹ ꓝꓸ ꓢꓴ ꓐꓯ ꓔꓯ ꓟ ꓡꓽ ꓞꓳ ꓬꓰ-ꓢꓴ ꓔꓯ ꓟꓽ ꓐꓯˍ ꓥ꓿ ꓬꓰ-ꓢꓴ ꓟꓽ ꓡ ꓧꓶꓸ ꓕꓯ ꓕꓽ ꓪꓴ-ꓢ ꓠꓬ ꓟꓷꓽ ꓠꓷꓹ ꓝꓸ ꓢꓴ ꓔꓯ ꓣꓱꓽ ꓢꓲ ꓫꓸ ꓕꓱ ꓗꓷꓳ꓿ ꓮ ꓕꓯ ꓟ ꓠꓬ ꓡꓽ ꓞꓳ ꓟꓷꓽ ꓠꓷꓹ ꓝꓸ ꓢꓴ ꓪꓴꓸ ꓡꓰ ꓟꓲ ꓡꓳꓹ ꓬꓰˍ ꓟ ꓦꓬꓼ ꓠꓬꓲ꓾ ꓡꓳꓹ ꓬꓰˍ ꓟ ꓦꓬꓼ ꓠꓬꓲ ꓗꓪ ꓬꓲ ꓜꓽ ꓗꓪ ꓐꓰ ꓫꓸ ꓕꓱ ꓡꓳ꓿ ꓜꓽ ꓔꓲꓸ ꓗꓪ ꓐꓰ ꓫꓸ ꓕꓱ ꓡꓳ꓿ ꓮꓽ ꓟ ꓥ ꓬꓰ-ꓢꓴ ꓡꓳꓹ ꓬꓰˍ ꓟ ꓦꓬꓼ ꓠꓬꓲ ꓗꓪ ꓬꓲ ꓜꓽ ꓗꓪ ꓐꓰ ꓫꓸ ꓕꓱ ꓡꓳ꓿ ꓪꓴꓸ ꓡꓰ ꓠꓬꓲ ꓬꓰ-ꓢꓴ ꓖꓶ ꓟꓷꓽ ꓠꓷꓹ ꓝꓸ ꓢꓴ ꓥ ꓐꓯ ꓦꓲ ꓥ꓿ ꓪꓴ-ꓢ ꓫꓸ ꓕꓱ ꓠ ꓗꓹ ꓟ ꓡꓳꓹ ꓬꓰˍ ꓟ ꓦꓬꓼ ꓠꓬꓲ ꓗꓪ ꓫꓸ ꓕꓱ ꓠ ꓗꓹ ꓟ ꓠꓬ ꓬꓰ-ꓢꓴ ꓗꓪ ꓐꓰ ꓫꓸ ꓕꓱ ꓡꓳ꓿ ꓖꓳ ꓡꓱ ꓡꓳꓹ ꓬꓰˍ ꓟ ꓦꓬꓼ ꓠꓬꓲ ꓐꓯˍ ꓟ ꓠꓬ ꓬꓰ-ꓢꓴ ꓡ ꓗꓷ ꓗꓪ ꓚꓳ ꓔ ꓑꓳꓸ ꓬꓲ ꓜꓽ ꓗꓪ ꓐꓰ ꓫꓸ ꓕꓱ ꓡꓳ꓿ ꓮ ꓕꓯ ꓬꓰ-ꓢꓴ ꓟꓽ ꓡ ꓧꓶꓸ ꓕꓯ ꓠꓬ ꓟꓷꓽ ꓠꓷꓹ ꓝꓸ ꓢꓴ ꓡꓽ ꓞꓳ ꓗꓪ ꓐꓰ ꓫꓸ ꓕꓱ꓾ ꓬꓰ-ꓢꓴ ꓡ ꓗꓷ ꓠꓬ ꓬꓰ-ꓢꓴ ꓗꓪ ꓐꓰ ꓫꓸ ꓕꓱ ꓕꓱ ꓡꓱ ꓬꓰ ꓗꓷꓳ꓿ ꓙꓵꓽ ꓗ ꓐꓯ ꓟꓸ ꓞꓲ ꓦꓰꓼ ꓕꓱ ꓞꓲ ꓥꓪꓽ ꓝꓲꓸ ꓔꓱ ꓗꓪ ꓟꓳ-ꓫꓲ ꓡꓰ ꓐꓯ ꓔ ꓥ꓿ ꓟꓳ-ꓫꓲ ꓡꓰ ꓮ ꓡꓲ ꓐꓯ ꓐꓯ ꓔ ꓥꓪ ꓡꓰ ꓐꓰ ꓗꓹ ꓟ ꓟꓷꓽ ꓠꓷꓹ ꓝꓸ ꓢꓴ ꓠꓴ ꓪꓽ ꓗꓳ ꓡꓳ ꓗꓪ ꓐꓰ ꓓꓳ ꓡ ꓡꓳ꓿ ꓕꓱ ꓡꓱ ꓐꓯ ꓔ ꓮꓽ ꓟ ꓔꓯ ꓐꓯ꓾ ꓟꓳ-ꓫꓲ ꓡꓰ ꓐꓰ ꓗꓹ ꓟ ꓟꓷꓽ ꓠꓷꓹ ꓝꓸ ꓢꓴ ꓐꓯ ꓔꓯ ꓬꓰ-ꓢꓴ ꓔꓯ ꓐꓯ ꓫꓵꓽ ꓥ ꓥ꓿ ꓖꓳ ꓡꓱ ꓠꓬꓲ ꓪꓴ-ꓢ ꓠꓬ ꓟꓳ-ꓫꓲ ꓐꓰ ꓒꓬꓱꓽ ꓔꓳꓹ ꓑꓬꓽ ꓔꓳꓹ ꓫꓸ ꓕꓱ ꓡꓯꓽ ꓘꓳ ꓗꓷ ꓟ ꓡꓰ ꓐꓰ ꓬꓰ-ꓢꓴ ꓐꓰ ꓮꓽ ꓟꓲ ꓫꓸ ꓕꓱˍ ꓥ ꓥ꓿ ꓮ ꓕꓯ ꓬꓰ-ꓢꓴ ꓠꓬ ꓟꓷꓽ ꓠꓷꓹ ꓝꓸ ꓢꓴ꓿ ꓮ ꓕꓯ ꓬꓰ-ꓢꓴ ꓟꓸ ꓖꓶˍ ꓟ ꓙꓵꓽ ꓠꓬ ꓪꓴ-ꓢ ꓐꓯ ꓘꓶ ꓝꓲ ꓓꓴ ꓢ ꓕꓱ ꓠꓬꓲꓽ ꓞꓲ ꓠꓬꓲꓽ ꓗꓪ ꓟꓲ ꓐꓯ ꓔ ꓥ꓿ ꓢ ꓕꓱ ꓠꓬꓲꓽ ꓞꓲ ꓠꓬꓲꓽ ꓕꓱ ꓟ ꓑꓶꓸ ꓓꓴ ꓟꓳ-ꓫꓲ ꓡꓰ ꓐꓰ ꓗꓹ ꓟ ꓟꓷꓽ ꓠꓷꓹ ꓝꓸ ꓢꓴ ꓬꓲ-ꓢꓷ-ꓡꓰ ꓐꓴ ꓗꓳ ꓡꓳ ꓗꓪ ꓚꓳ ꓓꓳ ꓡ ꓟ ꓠꓬ ꓬꓰ-ꓢꓴ ꓥ ꓟ ꓑꓶꓸ ꓓꓴ ꓬꓳ-ꓦ ꓡꓲ ꓕꓱ ꓞꓲ ꓗꓴꓸ ꓗꓪ ꓑ ꓫꓬꓼ ꓐꓴ ꓡꓰ ꓬꓰ-ꓢꓴ ꓔꓯ ꓟꓷꓽ ꓠꓷꓹ ꓝꓸ ꓢꓴ ꓕꓱ ꓡꓱ ꓘꓴˍ ꓥ ꓥ꓿ ꓬꓳ-ꓦ ꓚꓳ ꓕꓱ ꓞꓲ ꓡꓲ ꓠꓬꓲ ꓫꓵꓻ ꓕꓲ ꓫꓵ ꓔꓲ ꓒ ꓕꓱ ꓡꓱ ꓐꓯˍ ꓥ꓿ ꓬꓰ-ꓢꓴ ꓠꓬ ꓔꓲ ꓒ ꓥ ꓕꓱ ꓡꓱ ꓐꓯˍ ꓥ꓿ ꓙꓲ-ꓢꓴ ꓠꓬ ꓔꓲ ꓒ ꓥ꓿ ꓔꓲ ꓒ ꓟꓬꓱꓽ ꓠꓬ ꓮꓸ ꓫꓵ ꓥ꓿ ꓑ ꓫꓬꓼ ꓐꓱ ꓶ꓾ ꓑ ꓫꓬꓼ ꓐꓱ ꓶ ꓪꓴ-ꓢ ꓟꓲꓽ ꓙꓬ ꓗꓪ ꓕꓲ ꓙꓰ ꓠꓹ ꓟ ꓙꓵꓽ ꓪ ꓙꓳ ꓢꓴ ꓥ ꓥ꓿ ꓔꓲ ꓒ ꓐꓯ ꓕꓯ ꓕꓱ ꓡꓱ ꓫꓵꓽ ꓔꓯ ꓐꓯˍ ꓥ ꓥ꓿ ꓬꓲ-ꓢꓷ-ꓡꓰ ꓐꓴ ꓐꓱ ꓬꓲ ꓛꓲ ꓪꓴ-ꓢ ꓟꓲꓽ ꓙꓬ ꓗꓪ ꓕꓲ ꓙꓰ ꓠꓹ ꓟ ꓙꓵꓽ ꓪ ꓙꓳ ꓢꓴ꓿ ꓮ ꓕꓯ ꓗꓷ ꓫꓵꓽ ꓡꓱ ꓗꓪ ꓐꓯ ꓕꓯ ꓠꓬ ꓔꓲ ꓒ ꓟꓽ ꓥ ꓠꓬ ꓪꓴ-ꓢ ꓟꓲꓽ ꓙꓬ ꓗꓪ ꓕꓲ ꓙꓰ ꓟꓽ ꓓ ꓥ꓿ ꓕꓱ ꓟ ꓠꓬ ꓙꓵꓽ ꓗ ꓙꓳ ꓡ ꓔ ꓑꓳꓸ꓾ ꓔꓲ ꓒ ꓙꓳ ꓡ ꓔ ꓑꓳꓸ ꓥ꓿ ꓕꓱ ꓟ ꓡꓰ ꓐꓰ ꓙꓲ-ꓢꓴˍ ꓟꓲ ꓣꓳ ꓐꓱ ꓶ ꓪꓴ-ꓢ ꓟꓲꓽ ꓙꓬ ꓗꓪ ꓕꓲ ꓙꓬ ꓟ ꓙꓵꓽ ꓪ ꓙꓳ ꓢꓴ ꓥ ꓥ꓿ ꓮ ꓔꓲ ꓒ ꓗꓷ ꓫꓵꓽ ꓡꓱ ꓗꓪ ꓐꓯ ꓕꓯ ꓡ ꓞꓳ ꓗꓳ ꓡꓳ ꓗꓪ ꓚꓳ ꓡ ꓫꓵꓽ ꓥ ꓥ꓾ ꓡ ꓞꓳ ꓥ ꓥ꓿ ꓮ ꓕꓯ ꓪꓴ-ꓢ ꓟꓲꓽ ꓙꓬ ꓗꓪ ꓕꓲ ꓙꓬ ꓕꓯ ꓮꓸ ꓫꓵ ꓔꓯꓹ ꓔ ꓚꓱꓹ ꓤ ꓫꓵꓽ ꓔꓯꓹ ꓔ ꓥ ꓥ꓿ ꓮ ꓟꓶ ꓣꓳ ꓐꓯ ꓔꓬ ꓟ ꓠꓲ ꓔꓲ ꓒ ꓬꓲ ꓓꓽ ꓟ ꓔꓯ ꓐꓯ ꓠꓬꓲ ꓫꓵꓽ ꓥ ꓥ꓿ ꓔꓲ ꓒ ꓬꓲ ꓓꓽ ꓟ ꓠꓲ ꓗꓷ ꓫꓵꓽ ꓝꓲꓸ ꓖꓶ ꓐꓯ ꓡ ꓥ꓿ ꓟ ꓠꓲ ꓚꓲ ꓡꓳ ꓑꓶꓽ ꓐꓯ ꓡ ꓥ꓿ ꓬꓲ ꓗꓪ ꓠꓲ ꓣꓱꓽ ꓛꓰ ꓟꓶ ꓕꓲ ꓔꓲ ꓐꓯ ꓥ꓿ ꓣꓱꓽ ꓛꓰ ꓟꓶ ꓕꓲ ꓐꓯ ꓕꓯ ꓢꓲ ꓪꓴ-ꓢ ꓙꓵꓽ ꓠꓬꓲꓸ ꓕꓲ ꓔꓯ ꓐꓯ ꓫꓵꓽ ꓥ ꓥ꓿ ꓗꓷ ꓫꓵꓽ ꓝꓲꓸ ꓖꓶ ꓕꓯ ꓢꓲ ꓚꓲ ꓡꓳ ꓑꓶꓽ ꓠꓬꓲꓽ ꓟ ꓬꓲ ꓓꓴ ꓡꓯꓼ ꓔꓱꓹ ꓡꓯꓽ ꓘꓳ ꓞꓹ ꓟ ꓔꓱꓹ ꓔꓱꓹ ꓠꓯꓸ ꓘꓪ ꓔꓯ ꓔꓳꓹ ꓠꓬ ꓫꓵꓻ ꓟꓲ ꓔ ꓫꓵꓽ ꓥ ꓥ꓿ ꓢꓲ ꓪꓴ-ꓢ ꓙꓵꓽ ꓠꓬꓲꓸ ꓕꓲ ꓐꓯ ꓠꓬꓲ ꓮ ꓕꓯ ꓣꓱꓽ ꓛꓰ ꓟꓶ ꓕꓲ ꓕꓲ ꓐꓯ ꓫꓵꓽ꓿ ꓮ ꓔꓲ ꓒ ꓓꓽ ꓟ ꓙꓱꓽ ꓤ ꓫꓵꓽ ꓔꓯꓹ ꓢꓲ ꓔꓯ ꓗꓪ ꓙꓲ-ꓢꓴ ꓫꓵꓽ ꓔꓯ ꓟ ꓧꓶ ꓠ ꓗꓹ ꓫꓵꓽ꓿ ꓮ ꓕꓽ ꓫꓵꓽ ꓟꓽ ꓔꓯꓹ ꓔꓯꓹ ꓔꓬ ꓙꓰˍ ꓐꓷˍ ꓠꓬ ꓫꓵꓻ ꓫꓵꓽ꓿ ꓮ ꓕꓽ ꓠꓬꓲꓸ ꓠꓬꓲ ꓣꓱꓽ ꓛꓰ ꓟꓶ ꓕꓲ ꓕꓲ ꓟꓽ ꓫꓱꓸ ꓫꓱˍ ꓟ ꓠꓬ ꓬꓰ-ꓢꓴ ꓥ ꓦꓲ ꓐꓱ ꓫꓵꓽ ꓥ ꓥ꓿ ꓦꓲ-ꓐꓬꓱ ꓥꓪꓽ ꓕꓱ ꓕꓲ ꓝꓲꓸ ꓐꓰ ꓢ ꓝꓲꓸ ꓗꓪ ꓥ꓿ ꓦꓲ-ꓐꓬꓱ ꓥꓪꓽ ꓕꓲ ꓗꓪ ꓐꓰ ꓢ ꓗꓪ ꓙꓱꓽ ꓤ ꓫꓵꓽ ꓟꓽ ꓐꓲ ꓜꓲꓼ ꓣꓳ ꓥ꓿ ꓕꓲ ꓘꓳꓼ ꓡꓰ ꓕꓲ ꓘꓳꓼ ꓣꓱꓽ ꓛꓰ ꓟꓶ ꓕꓲ ꓗꓪ ꓕꓲ ꓘꓳꓼ ꓡꓰ ꓕꓲ ꓘꓳꓼ ꓙꓰ ꓠ ꓗꓹ ꓟꓽ ꓐꓲ ꓜꓲꓼ ꓟ ꓑꓶꓸ ꓓꓴ ꓕꓲ ꓘꓳꓼ ꓡꓰ ꓕꓲ ꓘꓳꓼ ꓙꓰ ꓠ ꓗꓹ꓿ ꓖꓳ ꓡꓯ ꓟꓲ ꓦꓲ-ꓐꓬꓱ ꓫꓵꓽ ꓕꓱ ꓠꓬꓲꓽ ꓞꓲ ꓛꓳꓼ ꓠꓬꓲꓽ ꓞꓲ ꓫꓵꓽ ꓗꓪ ꓬꓰ-ꓢꓴ ꓠꓬ ꓬꓲ ꓚꓲ ꓛꓬ ꓗꓳꓹ ꓓꓵ ꓔꓲ ꓖꓶ ꓢꓲ ꓮ ꓟ ꓠꓬ ꓔꓲ ꓒ ꓔꓲ ꓟ ꓔꓯ ꓐꓯ ꓔ ꓥ꓿ ꓬꓰ-ꓢꓴ ꓔꓯ ꓬꓰ-ꓢꓴ ꓠꓬ ꓬꓲ ꓚꓲ ꓛꓬ ꓖꓳ ꓓꓱ ꓕꓲ ꓧꓪꓸ ꓔꓲ ꓖꓶˍ ꓡꓳ ꓐꓯ ꓛꓳ ꓥ꓿ ꓕꓲ ꓧꓪꓸ ꓔꓲ ꓖꓶ ꓗꓷꓳ꓿ ꓮꓽ ꓟꓬꓹ ꓧꓪꓸ ꓔꓲ ꓟꓽ ꓛꓳ ꓥ꓿ ꓕꓲ ꓧꓪꓸ ꓔꓲ ꓗꓷ ꓕꓯ ꓐꓲ ꓜꓲꓼ ꓡꓰꓳ꓿ ꓐꓲ ꓜꓲꓼ ꓡꓳ ꓥ꓿ ꓙꓲ-ꓢꓴ ꓫꓵꓽ꓾ ꓙꓲ-ꓢꓴ ꓠꓬ ꓚꓲ ꓛꓬ ꓫꓵꓽ ꓚꓲ ꓛꓬ ꓖꓳ ꓓꓱ ꓥ꓿ ꓐꓲ ꓜꓲꓼ ꓡꓳ꓿ ꓐꓲ ꓜꓲꓼ ꓟ ꓔꓲ ꓓꓴ꓾ ꓐꓲ ꓜꓲꓼ ꓟ ꓔꓲ ꓓꓴ ꓥ ꓥ꓿ ꓙꓲ-ꓢꓴ ꓖꓳ ꓓꓱ ꓙꓲ-ꓢꓴ ꓬꓲ ꓫꓵꓽ 10 ꓕꓱ 10 ꓝꓲꓸ ꓥ꓿ ꓦꓲ-ꓐꓬꓱ 10 ꓕꓱ 10 ꓝꓲꓸ꓿ ꓫꓴꓹ ꓣꓴˍ ꓟ ꓟꓬꓱꓽ ꓬꓰ ꓓꓳ ꓡꓰꓳ ꓓꓴ ꓥ꓿ ꓖꓳ ꓡꓱ ꓠꓬꓲ ꓬꓰ-ꓢꓴ ꓚꓲ ꓛꓬ ꓖꓳ ꓓꓱ ꓕꓲ ꓧꓪꓸ ꓔꓲ ꓖꓶ ꓗꓷ ꓟ ꓙꓲ-ꓢꓴ ꓫꓵꓽ ꓐꓲ ꓜꓲꓼ ꓠꓬꓲ ꓣꓴˍ ꓟ ꓟꓬꓱꓽ ꓬꓰ ꓓꓳ ꓡꓰꓳ꓿ ꓟꓲ ꓠꓯ ꓗꓪ ꓟ ꓔꓲ ꓒ ꓐꓴ ꓡꓰ ꓕꓲ ꓘꓳꓼ ꓡꓰ ꓕꓲ ꓘꓳꓼ ꓬꓰ ꓟꓽ ꓛꓵꓳ꓿ ꓕꓲ ꓧꓪꓸ ꓬꓰ ꓗꓷ ꓠꓬ ꓐꓲ ꓜꓲꓼ ꓡꓰꓳ꓿ ꓦꓲ-ꓐꓬꓱ 10 ꓕꓱ 10 ꓝꓲꓸ ꓗꓪ ꓖꓳ ꓡꓱ ꓐꓯ ꓔ ꓥ꓿ ꓟ-ꓕꓲ 20:28꓾ ꓚꓲ ꓛꓬ ꓢꓯꓼ ꓟꓬ ꓡ ꓞꓳ ꓐꓱ ꓶ ꓫꓴꓹ ꓣꓴ ꓒꓵꓽ ꓐꓶ ꓗꓷꓳ ꓓꓴ ꓥ꓿ ꓖꓳ ꓠꓯ ꓬꓰ-ꓢꓴ ꓬꓲ ꓚꓲ ꓛꓬ ꓢꓯꓼ ꓟꓬ ꓫꓴꓹ ꓣꓴ ꓒꓵꓽ ꓐꓶ ꓗꓷꓳ ꓕꓱ ꓡꓱ ꓐꓯˍ ꓥ꓿ ꓮ ꓟꓶ ꓝꓮꓲ ꓕꓲ ꓟ ꓥ꓾ ꓕꓲ ꓟ ꓔꓯ ꓔꓲ ꓝꓸ ꓠꓹ ꓟꓲ ꓠꓯ ꓗꓪ ꓟ ꓔꓲ ꓒ ꓮꓽ ꓟ ꓔꓯ ꓝꓸ ꓔ꓿ ꓮꓸ ꓣꓳ ꓕꓲ ꓟ ꓔꓯ ꓝꓸ ꓠ ꓗꓹ ꓥ ꓥ꓿ ꓮꓸ ꓣꓳ ꓕꓲ ꓦꓲ ꓢꓴ ꓕꓲ ꓝꓸ ꓗꓸ ꓠꓯꓸ ꓕꓲ ꓝꓸ ꓔꓲ ꓒ ꓕꓱ ꓡꓱ ꓣꓱꓽ ꓫꓵ ꓔꓯ ꓐꓯˍ ꓥ꓿ ꓮꓸ ꓣꓳ ꓫꓵꓻ ꓠꓬ ꓬꓲ ꓤ ꓔꓲ ꓒ ꓣꓱꓽ꓾ ꓬꓲ ꓤ ꓫꓵꓻ ꓠꓬ ꓬꓲ ꓡꓲ ꓑ ꓔꓲ ꓒ ꓣꓱꓽ꓿ ꓕꓲ ꓜꓶꓻ ꓗꓸ ꓠꓯꓸ ꓕꓲ ꓜꓶꓻ ꓮꓸ ꓣꓳ ꓔꓯ ꓝꓸ ꓩꓴ ꓡ ꓫꓵꓽ ꓥ ꓥ꓿ ꓕꓱ ꓕꓲ ꓜꓴꓽ ꓟ ꓔꓯ ꓐꓯ ꓫꓵꓽ ꓥ꓿ ꓙꓱꓽ ꓙꓽ ꓫꓵꓽ ꓔꓯꓹ ꓢꓲ ꓠꓬꓲ ꓪꓴ-ꓢ ꓟꓲꓽ ꓙꓬ ꓗꓪ ꓕꓲ ꓙꓰˍ ꓟ ꓕꓱ ꓕꓲ ꓧꓳꓽ ꓠꓬ ꓮꓸ ꓣꓳ ꓔꓯ ꓝꓸ ꓩꓴ ꓡ ꓫꓵꓽ ꓡꓰ ꓥ ꓥ꓿ ꓖꓳ ꓡꓱ ꓟꓲ ꓙꓲ-ꓢꓴ ꓔꓲ ꓒ ꓣꓱꓽˍ ꓟ ꓠꓬ ꓮꓸ ꓣꓳ ꓔꓯ ꓟꓽ ꓝꓸ ꓔ ꓙꓳ ꓥ꓿ ꓮꓸ ꓣꓳ ꓠꓬ ꓟꓳ-ꓫꓲ ꓬꓲ ꓮꓸ ꓬꓲꓼ ꓥ꓿ ꓟꓳ-ꓫꓲ ꓠꓬ ꓮꓸ ꓓꓶꓸ ꓥ ꓐꓷˍ ꓠꓬ ꓕꓱ ꓕꓲ ꓣꓳ ꓟ ꓠꓲ ꓮ ꓒꓴ ꓟ ꓥ ꓥ꓿ ꓖꓳ ꓡꓱ ꓠꓬ ꓙꓲ-ꓢꓴ ꓠꓬ ꓬꓲ ꓔꓯ ꓟꓽ ꓝꓸ ꓔ ꓕꓱ ꓡꓱ ꓐꓯ ꓫꓵꓽ ꓥ꓿ ꓬꓲ ꓔꓯ ꓝꓸ ꓢꓲ ꓔꓲ ꓒ ꓣꓱꓽ ꓢꓴ ꓟꓽ ꓥ꓿ ꓮꓸ ꓣꓳ ꓔꓯ ꓝꓸ ꓢꓲ ꓔꓲ ꓒ ꓣꓱꓽ ꓢꓴ ꓮꓽ ꓙꓵ ꓠꓬ ꓔꓲ ꓒ ꓔꓲ ꓕꓲ ꓟꓬꓽ ꓡꓰ ꓥꓳ ꓥ꓿ ꓖꓳ ꓡꓱ ꓥ ꓠꓬ ꓬꓰ-ꓢꓴ ꓠꓬ ꓔꓲ ꓒ ꓥꓳ꓿ ꓮꓸ ꓣꓳ ꓔꓯ ꓟꓽ ꓝꓸ ꓔ꓿ ꓮꓽ ꓟ ꓔꓯ ꓝꓸ ꓔ꓿ ꓟꓶ ꓚꓵ ꓫꓵ ꓕꓶ ꓕꓱ ꓡꓱ ꓐꓳˍ꓿ ꓟꓶ ꓚꓵ ꓫꓵ ꓟ ꓡꓰ ꓐꓳˍ ꓢ꓿ ꓟꓶ ꓚꓵ ꓫꓵ ꓔꓶ꓿ ꓦꓲ-ꓐꓬꓱ 5 ꓕꓱ 6 ꓝꓲ꓿ ꓟꓶ ꓚꓵ ꓫꓵ ꓔꓶ ꓠꓬ ꓕꓲ ꓞꓲꓼ ꓕꓲ ꓑ ꓟ ꓔꓲ ꓒ ꓥ ꓥ꓿ ꓮꓸ ꓫꓵ ꓑꓳꓸ ꓓꓴ ꓕꓱ ꓡꓱ ꓐꓯˍ꓿ ꓟꓽ ꓫꓵꓻ ꓥ꓿ ꓫꓵꓻ ꓫꓵꓽ ꓚ ꓟꓲꓽ ꓟꓽ ꓙꓳ ꓐꓯ ꓫꓵꓽ ꓥ꓿ ꓦꓵꓻ ꓫꓵꓽ ꓚ ꓟꓲꓽ ꓟꓽ ꓙꓳ꓿ ꓫꓵꓻ ꓫꓵꓽ ꓚ ꓟꓲꓽ ꓟꓽ ꓙꓳ꓿ ꓮ ꓕꓯ ꓬꓲ ꓙꓵꓽ ꓪ ꓔ ꓟ ꓟꓽ ꓒꓲꓼ ꓬꓰ꓿ ꓮ ꓕꓯ ꓟꓲ ꓔꓲ ꓒ꓾ ꓮ ꓕꓯ ꓟꓲ ꓔꓲ ꓒ꓿ ꓫꓵꓻ ꓕꓽ ꓔꓲ ꓒ ꓙꓵꓽ ꓪ ꓟ ꓒꓲꓼ ꓬꓰ꓿ ꓠꓱꓸ ꓐꓯ ꓕꓲ ꓣꓳ ꓔꓯ ꓖꓶ ꓩꓴ ꓠ ꓗꓹ ꓫꓵꓽ꓿ ꓦ ꓕꓲ ꓣꓳ ꓟ ꓫꓵꓻ ꓫꓵꓽ ꓚ ꓟꓲꓽ ꓟꓽ ꓙꓳ ꓔꓯ ꓮ ꓕꓯ ꓟꓲ ꓔꓲ ꓒ ꓣꓱꓽ ꓔꓬ ꓫꓵꓽ꓿ ꓮ ꓗꓪ ꓚꓳ ꓓꓳ ꓡ ꓟꓽ ꓢꓷꓸ ꓥ꓿ ꓟꓶ ꓚꓵ ꓐꓯˍ ꓟ ꓔꓯ ꓠꓬ ꓟꓯꓼ-ꓘꓰ ꓐꓯ ꓫꓵꓽ ꓥ ꓥ꓿ ꓮ ꓕꓽ ꓫꓵꓻ ꓔꓶ ꓐꓯˍ ꓟ ꓠꓬ ꓜꓯ-ꓓꓯ꓾ ꓟꓯꓼ-ꓘꓰ-ꓜꓯ-ꓓꓯ꓿ ꓟꓯꓼ-ꓘꓰ ꓐꓯ ꓕꓯ ꓪ ꓔꓲ꓾ ꓜꓯ-ꓓꓯ ꓐꓯ ꓕꓯ ꓙꓲ ꓫꓬꓹ꓾ ꓙꓲ ꓫꓬꓹ ꓟ ꓕꓱ ꓡꓱ ꓐꓯ ꓫꓵꓽ꓿ ꓮ ꓡꓲ ꓠꓬ ꓟꓶ ꓚꓵ ꓫꓵꓻ ꓔꓶ ꓐꓯˍ ꓟ ꓬꓲ ꓟꓸ ꓟꓲꓽ ꓠꓬ ꓫꓵꓽ ꓥ꓿ ꓙꓲ ꓫꓬꓹ ꓟ ꓪ ꓔꓲ꓿ ꓔꓲ ꓒ ꓕꓱ ꓕꓲ ꓣꓳ ꓮꓸ ꓣꓳ ꓔꓯ ꓟꓽ ꓫꓱꓸ ꓟ ꓠꓬ ꓕꓱ ꓕꓲ ꓣꓳ ꓟ ꓠꓬ ꓕꓲ ꓞꓲꓼ ꓕꓲ ꓑ ꓟ ꓔꓲ ꓒ ꓝꓮꓲ ꓠꓬ ꓪ ꓔꓲ꓿ ꓮ ꓕꓽ ꓮ ꓡꓲ ꓗꓪ ꓪ ꓔꓲ ꓣꓱꓽ ꓔꓬ꓾ ꓢ ꓡꓱ ꓗꓪ ꓪ ꓔꓲ ꓣꓱꓽ ꓙꓳ꓿ ꓢ ꓡꓱ ꓐꓯ ꓕꓯ ꓢ-ꓡꓯ꓾ ꓢ-ꓡꓯ ꓐꓯ ꓕꓯ ꓢꓲ ꓡꓲ ꓟ꓾ ꓢ-ꓡꓯ ꓐꓯ ꓗꓪ ꓙꓳ ꓥ꓿ ꓢꓲ ꓡꓲ ꓟ ꓮ ꓕꓯ ꓮꓸ ꓫꓵ ꓪ ꓔꓲ ꓥ ꓖꓳ ꓡꓱ ꓠꓬ ꓢꓲ ꓡꓲ ꓟ ꓪ ꓔꓲ꓿ ꓮ ꓕꓯ ꓬꓲ ꓠꓬ ꓔꓲ ꓒ ꓐꓯ ꓠꓬ ꓕꓲ ꓞꓲꓼ ꓕꓲ ꓑ꓾ ꓪ ꓔꓲ ꓐꓯˍ ꓟꓲ ꓕꓲ ꓞꓲꓼ ꓕꓲ ꓑ꓿ ꓬꓲ ꓟꓲ ꓐꓬꓱꓽ ꓘꓶꓽ ꓠꓬꓲꓽ ꓟ ꓟꓯꓻ ꓔ ꓫꓵꓽ꓿ ꓮ ꓕꓯ ꓬꓰ-ꓢꓴ ꓠꓬ ꓕꓲ ꓕꓲ ꓣꓳ ꓟ ꓔꓯ ꓝꓸ ꓔ ꓥ ꓐꓯ ꓫꓵꓽ ꓥ꓿ ꓕꓲ ꓕꓲ ꓣꓳ ꓟ ꓫꓱꓸ ꓫꓱˍ ꓔꓲ ꓒ ꓖꓶ ꓪ ꓔꓲ ꓖꓶ ꓕꓱ ꓡꓱ ꓣꓱꓽˍ ꓥ ꓐꓯ ꓫꓵꓽ꓿ ꓮ ꓕꓯ ꓬꓰ-ꓢꓴ ꓖꓶ ꓟꓽ ꓫꓵ꓿ ꓬꓰ-ꓢꓴ ꓠꓬ ꓢꓯꓸ ꓔꓬ ꓕꓽ ꓠꓬ ꓬꓲ-ꓢꓷ-ꓡꓰ ꓐꓴ ꓠꓬ ꓪ ꓔꓲ ꓥ ꓟ ꓔꓯ ꓥꓳ ꓡꓳꓸ ꓔꓬ ꓫꓵꓽ ꓥ ꓥ꓿ ꓟꓲ-ꓢ-ꓬ ꓔꓯ ꓥꓳ ꓡꓳꓸ ꓔꓬ ꓫꓵꓽ꓿ ꓟꓲ-ꓢ-ꓬ꓾ ꓟꓲ-ꓢ-ꓬ ꓐꓯ ꓕꓯ ꓟꓲ ꓞꓲ ꓟꓲ ꓔ ꓢꓴ ꓕꓲ ꓐꓯ ꓫꓵꓽ ꓥ꓿ ꓬꓲ ꓪꓽ ꓓꓵꓽ ꓙꓽ ꓟ ꓠꓬ ꓟꓲ-ꓢ-ꓬ ꓠꓬ ꓟꓯꓼ ꓧꓪꓸ ꓒ ꓐꓯ ꓫꓵꓽ ꓥ꓿ ꓣꓳ ꓟ ꓡꓯꓼ ꓒꓯꓹ ꓗꓪ ꓐꓰ ꓚꓬꓴ ꓙ ꓢꓴ ꓕꓱ ꓡꓱ ꓥꓳ ꓡꓳꓸ ꓔꓬ ꓫꓵꓽ꓿ ꓪ ꓔꓲ ꓥ ꓟ ꓬꓲ ꓪꓽ ꓕꓱ ꓡꓱ ꓥꓳ ꓡꓳꓸ ꓔꓬ ꓡꓯ ꓟꓲ ꓫꓵꓻ ꓢꓲ ꓢꓯꓸ ꓡ ꓕꓯ ꓪꓴ-ꓢ ꓡꓯꓼ ꓙ ꓗꓪ ꓠꓬꓲꓸ ꓠꓸ ꓡꓰ ꓕꓯ ꓙꓲ-ꓢꓴ ꓠꓬ ꓮꓸ ꓫꓵ ꓕꓲ ꓟ ꓟꓯꓼ ꓔ ꓣꓳ ꓐꓱ ꓶ ꓖꓶ ꓬꓲꓼ ꓙ ꓔꓬ ꓓꓴ ꓮꓸ ꓫꓵ ꓟꓲ ꓮ ꓡꓲ ꓮꓸ ꓫꓵ ꓟꓲ ꓥ ꓔꓲ ꓒ ꓮ ꓕꓯ ꓔꓲ ꓒ ꓬꓰ-ꓢꓴ ꓔꓲ ꓒ ꓣꓱꓽ ꓟ ꓠꓬ ꓟꓶ ꓚꓵ ꓫꓵ ꓔꓶ ꓔꓯ ꓝꓸ ꓔ ꓥ꓿ ꓕꓲ ꓞꓲꓼ ꓕꓲ ꓑ ꓟ ꓔꓲ ꓒ ꓥ ꓕꓲ ꓐꓯ ꓥ꓿ ꓮ ꓕꓯ ꓔꓲ ꓒ ꓕꓲ ꓟ ꓠꓲ ꓔꓲ ꓒ ꓓꓽ ꓟ ꓕꓲ ꓡꓰ ꓐꓯ ꓫꓵꓽ ꓥ ꓥ꓿ ꓠꓬꓲꓸ ꓠꓬꓲ ꓣꓳ ꓐꓴ ꓡꓯꓸ ꓫꓵꓽ ꓥ꓿ ꓣꓳ ꓖꓶ ꓔꓲ ꓒ ꓫꓵꓽ꓾ ꓣꓳ ꓖꓶ ꓔꓲ ꓒ꓾ ꓤ ꓟꓶ ꓤ ꓐꓴ ꓡꓰ ꓔꓲ ꓒ꓾ ꓞꓳ ꓑ ꓤ ꓐꓴ ꓡꓰ ꓔꓲ ꓒ꓾ ꓔꓲ ꓟ ꓐꓯ ꓡꓰ ꓓꓻ ꓥꓳ ꓥ꓿ ꓔꓲ ꓒ ꓔꓲ ꓟ ꓪꓴ-ꓢ ꓟꓲꓽ ꓙꓬ ꓗꓪ ꓙꓰ ꓠꓹ ꓟ ꓙꓵꓽ ꓪ ꓙꓳ ꓟꓽ ꓙꓳ꓿ ꓙꓳ ꓡꓰꓳ ꓐꓯ ꓫꓵꓽ ꓠꓬꓲꓸ ꓠꓬꓲ ꓣꓳ ꓠꓬ ꓔꓲ ꓒ ꓓꓽ ꓟ ꓠꓬ ꓪꓴ-ꓢ ꓟꓲꓽ ꓙꓬ ꓗꓪ ꓔꓬ꓿ ꓠꓬꓲꓸ ꓠꓬꓲ ꓣꓳ ꓠꓬ ꓔꓲ ꓒ ꓔꓲ ꓟ ꓪꓴ ꓪꓴ-ꓢ ꓔꓯ ꓕꓲ ꓙꓰ ꓠꓹ ꓟ ꓙꓵꓽ ꓪ ꓣꓳ ꓔꓯ ꓖꓶ ꓔ꓿ ꓔꓲ ꓒ ꓪꓴ ꓪꓴ-ꓢ ꓟꓲꓽ ꓙꓬ ꓕꓲ ꓙꓰ ꓔꓯ ꓮ ꓣꓳ ꓫꓵꓽ ꓗꓪ ꓙꓳ꓾ ꓙꓱꓽ ꓤ ꓫꓵꓽ ꓗꓪ ꓙꓳ ꓕꓲ ꓙꓰ꓿ ꓠꓬꓲꓸ ꓠꓬꓲ ꓣꓳ ꓪꓴ-ꓢ ꓔꓯ ꓕꓲ ꓙꓰ ꓔꓯ ꓮꓸ ꓫꓵ ꓫꓵꓽ ꓗꓪ ꓙꓳ ꓕꓲ ꓙꓰ꓿ ꓬꓰ-ꓢꓴ ꓫꓵꓽ꓾ ꓙꓲ-ꓢꓴ ꓫꓵꓽ ꓗꓪ ꓐꓰ ꓕꓲ ꓙꓰ ꓟ ꓥꓳ꓿ ꓔꓲ ꓒ ꓐꓴ ꓢꓲꓽ ꓫꓬ ꓠ ꓗꓹ ꓟ ꓗꓹ꓾ ꓢꓲꓽ ꓫꓬ ꓠ ꓗꓹ꓿ ꓕꓲ ꓧꓪꓹ ꓡꓰ ꓕꓲ ꓧꓪꓹ ꓪꓴ-ꓢ ꓟꓲꓽ ꓙꓬ ꓗꓪ ꓖꓬ ꓔꓯ ꓡꓯꓼ ꓒꓯꓹ ꓝꓲ ꓒꓯꓹ ꓝꓲ ꓗꓳ ꓓꓱ ꓞꓲ ꓢꓲꓽ ꓫꓬ ꓡꓰ ꓝꓲ ꓠ ꓗꓹ꓿ ꓚꓲ ꓛꓬ ꓔꓯ ꓧꓶꓸ ꓔꓯ ꓢꓲꓽ ꓫꓬ ꓡꓰ ꓕꓯ ꓢꓲ ꓠꓬꓲ ꓫꓵꓽ ꓔꓯ ꓢꓲ ꓪꓴ-ꓢ ꓟꓲꓽ ꓙꓬ ꓗꓪ ꓖꓬ꓿ ꓠꓬꓲꓸ ꓠꓬꓲ ꓣꓳ ꓐꓴ ꓪꓴ-ꓢ ꓟꓲꓽ ꓙꓬ ꓗꓪ ꓔꓲ ꓒ ꓔꓲ ꓟ ꓥ ꓐꓷˍ ꓠꓬ ꓢꓲꓽ ꓫꓬ ꓠ ꓗꓹ ꓟ ꓗꓹ꓾ ꓢꓲꓽ ꓫꓬ ꓠ ꓗꓹ꓿ ꓠꓲꓹ ꓟ ꓢꓲꓽ ꓫꓬ ꓠ ꓗꓹ ꓥ ꓥ꓿ ꓐꓴ ꓞꓶꓽ ꓢꓲꓽ ꓫꓬ ꓟ ꓔꓯ ꓢꓲ ꓠꓲꓹ ꓟ ꓢꓲꓽ ꓫꓬ ꓠ ꓗꓹ꓿ ꓗꓷ ꓡꓰ ꓠꓬ ꓬꓰ-ꓢꓴ ꓠꓬ ꓔꓲ ꓒ ꓥꓳ꓿ ꓕꓲ ꓞꓲꓼ ꓕꓲ ꓑ ꓟ ꓔꓲ ꓒ ꓟꓽ ꓫꓵ ꓫꓵ ꓔꓲ ꓒ ꓣꓱꓽ ꓔꓬ ꓥ ꓥ꓿ ꓫꓵꓻ ꓢꓲ ꓒ ꓔꓯ ꓧꓪꓸ ꓡꓰ ꓗꓸ ꓠꓯ ꓟꓽ ꓫꓵ ꓫꓵ ꓔꓲ ꓒ ꓣꓱꓽ ꓔꓬ ꓥ꓿ ꓣꓳ-ꓟ 8 ꓕꓱ 34 ꓗꓪ ꓣꓳ ꓐꓱ ꓶ ꓶꓼ ꓓꓲꓽ ꓙ ꓔꓬ ꓡꓳ ꓣꓳ ꓥ꓿ ꓣꓳ-ꓟ 8 ꓕꓱ 34 ꓪꓴ-ꓢ ꓟꓲꓽ ꓙꓬ ꓗꓪ ꓣꓳ ꓐꓱ ꓶ ꓶꓼ ꓓꓲꓽ ꓙ ꓔꓬ ꓡꓳ꓿ ꓦꓲ-ꓐꓬꓱ 7 ꓕꓱ 24 ꓗꓪ ꓠꓬ ꓔꓲ ꓒ ꓓꓽ ꓟ ꓣꓱꓽ ꓔꓬ ꓡꓳ ꓣꓳ ꓥ꓿ ꓕꓲ ꓞꓲꓼ ꓕꓲ ꓑ ꓟ ꓔꓲ ꓒ ꓓꓽ ꓟ ꓣꓱꓽ ꓔꓬ ꓡꓳ꓿ ꓕꓱ ꓡꓱ ꓐꓯˍ ꓥ꓿ ꓟꓶ ꓚꓲ ꓫꓵ ꓔꓶˍ ꓡꓰ ꓐꓰ ꓕꓲ ꓞꓲꓼ ꓕꓲ ꓑ ꓔꓲ ꓒ ꓓꓽ ꓟ ꓣꓱꓽ ꓔꓬ ꓡꓳ꓿ ꓮ ꓠꓱ ꓟ ꓔꓲ ꓒ ꓠꓬ ꓙꓱꓽ ꓤ ꓫꓵꓻ ꓫꓵꓽ ꓙꓱꓽ ꓤ ꓔꓯꓹ ꓢꓲ ꓛꓴ ꓔꓲ ꓠ ꓗꓹ꓿ ꓣꓳ-ꓟ ꓕꓳ ꓶ 12 ꓕꓱ 1 ꓝꓲꓸ 2 ꓝꓲꓸ ꓗꓪ ꓠꓬ ꓠꓬꓲꓸ ꓠꓬꓲ ꓣꓳ ꓔꓯ ꓠꓬ ꓮꓸ ꓫꓵ ꓔꓲ ꓡꓰ ꓐꓯˍ ꓢꓯꓸ ꓢꓯꓸ ꓚꓲ ꓛꓬ ꓗꓳ ꓓꓱ ꓢꓯꓸ ꓢꓯꓸ ꓔꓲ ꓖꓶ ꓡꓯ ꓠꓴ ꓢꓲꓽ ꓢꓲꓽ ꓫꓬ ꓫꓬ ꓡꓰ ꓢꓯꓸ ꓢꓯꓸ ꓡꓰ ꓔꓲ ꓖꓶ ꓡꓯ꓿ ꓮ ꓟ ꓠꓬ ꓪꓴ-ꓢ ꓔꓯ ꓣꓱꓽ ꓙ ꓡꓯ ꓐꓯ ꓕꓲ ꓘꓶꓽ ꓟ ꓥ ꓥ꓿ ꓢꓯꓸ ꓔ ꓕꓯ ꓚꓲ ꓛꓬ ꓗꓳ ꓓꓱ ꓪꓴ-ꓢ ꓔꓯ ꓔꓲ ꓖꓶ ꓢꓲ ꓪꓴ-ꓢ ꓔꓯ ꓣꓱꓽ ꓙ ꓡꓯ ꓕꓱ ꓡꓱ ꓐꓯˍ ꓟ ꓥꓳ꓿ ꓢ ꓟ ꓕꓲ ꓟ ꓠꓬ ꓙꓲ-ꓢꓴ ꓠꓬ ꓪ ꓔꓲ ꓕꓱ ꓡꓱ ꓐꓯ ꓫꓵꓽ ꓥꓳ꓿ ꓟ-ꓘꓳ 16:19 ꓠꓬꓲ ꓖꓶ ꓡꓯ ꓥ꓿ ꓠꓬꓲꓸ ꓠꓬꓲ ꓙꓲ-ꓢꓴ ꓮ ꓡꓲ ꓗꓪ ꓠꓬꓲꓸ ꓠꓸ ꓔꓬ ꓪꓴ-ꓢ ꓡꓯꓼ ꓙ ꓗꓪ ꓠꓬꓲꓸ ꓠꓸ ꓡꓰꓳ꓿ ꓪꓴ-ꓢ ꓡꓯꓼ ꓙ꓾ ꓪꓴ-ꓢ ꓡꓯꓼ ꓙ ꓗꓪ ꓠꓬꓲꓸ ꓠꓸ ꓡꓰꓳ꓿ ꓪꓴ-ꓢ ꓡꓯꓼ ꓙ ꓗꓪ ꓠꓬꓲꓸ ꓠꓸ ꓡꓰꓳ꓿ ꓕꓱ ꓡꓱ ꓐꓯˍ ꓟ ꓠꓬ ꓮꓸ ꓫꓵ ꓬꓲ ꓟꓸ ꓟꓲ ꓙꓳˍ꓿ ꓪꓴ-ꓢ ꓠꓬ ꓪ ꓔꓲ ꓥ ꓟꓽ ꓥ꓿ ꓪ ꓔꓲ ꓥꓳ꓿ ꓪ ꓔꓲ ꓡꓯꓼ ꓙ ꓗꓪ ꓠꓬꓲꓸ ꓠꓸ ꓢꓴ ꓠꓬ ꓮꓸ ꓫꓵ ꓬꓰ ꓢꓴ ꓥ꓿ ꓪ ꓔꓲ ꓣꓱꓽ ꓔꓬ ꓡꓳ꓿ ꓕꓱ ꓡꓱ ꓐꓯ ꓫꓵꓽ ꓥ ꓥ꓿ ꓪꓴ-ꓢ ꓐꓰ ꓕꓲ ꓪꓺꓼ ꓪ ꓔꓲ ꓣꓱꓽ ꓔꓬ ꓫꓵꓽ꓿ ꓪꓴ-ꓢ ꓡꓯꓼ ꓙ ꓗꓪ ꓠꓬꓲꓸ ꓠꓸ ꓡꓰꓳ꓿ ཙꓲ ꓓꓴ 5 ꓕꓱ 31 ꓗꓪˍ ꓟꓲ ꓙꓳˍ ꓥ꓿ ཙꓲ ꓓꓴ 2 ꓕꓱ 33 ꓗꓪˍ ꓟꓲ ꓙꓳˍ꓿ ꓪꓴ-ꓢ ꓡꓯꓼ ꓙ ꓗꓪ ꓠꓬꓲꓸ ꓠꓸ ꓡꓰˍ ꓟ ꓮꓸ ꓫꓵ ꓙꓵꓽ ꓪ ꓟꓶ ꓡꓰꓳ꓿ ꓙꓵꓽ ꓠꓹ ꓟ ꓙꓵꓽ ꓪ ꓟꓶ ꓡꓰꓳ꓿ ꓟ-ꓕꓲ 28:18 ꓗꓪ ꓐꓯˍ ꓕꓯ ꓟꓴꓽ ꓗꓪ ꓟꓲ ꓠꓯ ꓗꓪ ꓟ ꓙꓵꓽ ꓪ ꓮꓽ ꓙꓵ ꓮ ꓟ ꓔꓯ ꓖꓶ ꓔ ꓐꓯˍ꓾ ꓬꓰ-ꓢꓴ ꓔꓯ ꓖꓶ ꓔ ꓙꓳ ꓥ꓿ ꓪꓴꓸ ꓠꓬꓲ ꓪ ꓔꓲ ꓣꓱꓽ ꓔꓬ ꓥ ꓐꓯˍ ꓟ ꓥꓳ ꓥ꓿ ꓫꓵꓻ ꓢꓲ ꓢꓯꓸ ꓡ ꓗꓪ ꓐꓰ ꓠꓬꓲꓸ ꓠꓬꓲ ꓗꓪ ꓛꓲ ꓪꓴ-ꓢ ꓡꓯꓼ ꓙ ꓗꓪ ꓠꓬꓲꓸ ꓠꓸ ꓔꓬ ꓥ ꓠꓴ ꓬꓰ-ꓢꓴ ꓔꓯ꓿ ꓒꓲ-ꓡꓲ-ꓒꓲ 2 ꓕꓱ 6 ꓝꓲꓸ 7 ꓝꓲꓸ ꓗꓪ ꓐꓯˍ ꓠꓬ ꓫꓴꓹ ꓬꓰˍ ꓟ ꓟꓬꓱꓽ ꓬꓰ ꓓꓳ ꓡꓰ ꓗꓸ ꓠꓯꓸ ꓪꓴ-ꓢ ꓐꓬꓱꓼ ꓡꓰˍ ꓟ ꓟꓲ ꓓꓳꓽ ꓟꓶ ꓡꓰꓳ ꓠꓴ꓿ ꓟꓲ ꓠꓯ ꓗꓪ ꓡꓻ ꓕꓽ ꓠꓬ ꓡꓳ ꓔ ꓬꓰ ꓫꓵꓽ ꓥ꓿ ꓮ ꓟꓶ ꓠꓬ ꓙꓲꓽ ꓪꓽ ꓕꓱ ꓟ ꓟꓶ ꓡꓰꓳ꓿ ꓬꓳ-ꓦ ꓕꓳ ꓗꓪ ꓬꓰ-ꓢꓴ ꓪꓽ ꓘꓴˍ ꓕꓯ ꓡꓰ ꓐꓯˍ꓾ ꓮ ꓟꓶ ꓠꓬ ꓟꓲ ꓠꓯ ꓕꓱ ꓟ ꓗꓪ ꓧꓹ ꓔ ꓬꓰ ꓢꓲ ꓠꓬꓲ ꓐꓹ ꓐ ꓔꓯ ꓗꓪ ꓬꓲꓼ ꓙꓰ ꓝꓲ ꓛꓲ ꓡꓳ ꓠꓴ꓿ ꓮꓸ ꓫꓵ ꓖꓶ ꓡꓰ ꓐꓯˍ꓾ ꓧꓶꓸ ꓕꓯ ꓐꓹ ꓐ ꓐꓲ ꓕꓲ ꓪꓺꓼ ꓔꓬ ꓕꓯ ꓙꓳˍ ꓟ ꓙꓲ ꓪꓽ ꓖꓳ ꓟ ꓖꓶ ꓡꓰ ꓠꓴ꓿ ꓟꓲ ꓠꓯ ꓡ ꓕꓯ ꓠꓬ ꓙꓲ ꓪꓽ ꓖꓳ ꓟ ꓡꓳ ꓔ ꓬꓰ ꓠꓬ꓿ ꓮ ꓕꓯ ꓟꓶ ꓠꓬ ꓫꓵꓻ ꓢꓲ ꓢꓯꓸ ꓡ ꓢꓲ ꓟꓴꓽ ꓗꓪ ꓖꓰ ꓕꓯ ꓠꓬ ꓧꓶꓸ ꓕꓯ ꓟ ꓙꓲ ꓪꓽ ꓖꓶ ꓡꓰ ꓐꓯ ꓠꓬ꓿ ꓖꓳ ꓡꓱ ꓠꓬꓲ ꓪꓴ-ꓢ ꓡꓯꓼ ꓙꓬ ꓗꓪ ꓠꓬꓲ ꓠꓻ ꓡꓰꓳ꓿ ꓙꓲ ꓪꓽ ꓧꓶꓸ ꓕꓯ ꓟ ꓙꓲ ꓪꓽ ꓟꓶ ꓡꓰꓳ꓿ ꓪ ꓔꓲ ꓘꓴ ꓜꓲ ꓞꓳ ꓔꓯ ꓟꓳꓸ ꓐꓯ ꓠꓬ ꓘꓴ ꓜꓲ ꓞꓳ ꓪꓴꓸ ꓓꓵ꓿ ꓮ ꓕꓯ ꓬꓰ-ꓢꓴ ꓔꓯ ꓠꓬ ꓪ ꓔꓲ ꓕꓯ ꓢꓲ ꓟ ꓪ ꓔꓲ ꓕꓲ ꓢꓲ ꓐꓯ ꓔ ꓥ ꓥ꓿ ꓢꓲ ꓒꓽ ꓕꓯ ꓢꓲ ꓟ ꓢꓲ ꓒꓽ꓾ ꓪ ꓔꓲ ꓕꓯ ꓢꓲ ꓟ ꓪ ꓔꓲ꓿ ꓪ ꓔꓲ ꓥ ꓔ ꓑꓳꓸ ꓔꓯ ꓙꓵꓽ ꓢꓴ ꓪ ꓔꓲ꓿ ꓘꓴ ꓜꓲ ꓞꓳ ꓪꓴꓸ ꓓꓵ ꓕꓱ ꓡꓱ ꓣꓱꓽ ꓔꓬ ꓥ ꓥ꓿ ꓖꓳ ꓡꓱ ꓠꓬꓲ ꓒꓲ-ꓡꓲ-ꓒꓲ 2 ꓕꓱ 8 ꓝꓲꓸ ꓗꓪ ꓐꓰ 10 ꓝꓲꓸ ꓗꓪ ꓐꓯ ꓕꓯ ꓮꓽ ꓟꓳꓸ ꓟꓳꓻ ꓓꓳꓹ ꓟꓴ ꓗꓷ ꓪꓴꓸ ꓟꓬꓱꓽ ꓥ ꓔ ꓑꓳꓸ ꓕꓯ ꓢꓲ ꓪꓴꓽˍ ꓟ ꓖꓶ ꓗꓷꓳ ꓕꓱ ꓡꓱ ꓐꓯˍ ꓥ꓿ 2 ꓕꓱ 10 ꓝꓲꓸ ꓐꓰ 11 ꓝꓲꓸ ꓗꓪ ꓐꓯ ꓕꓯ ꓒꓲ-ꓡꓲ-ꓒꓲ ꓥ꓿ 2 ꓕꓱ 10 ꓝꓲꓸ ꓐꓰ 11 ꓝꓲꓸ ꓗꓪ ꓐꓯ ꓕꓯ ꓬꓰ-ꓢꓴ ꓠꓬ ꓢꓲ ꓒꓽ ꓥ ꓟ ꓡ ꓛꓱ ꓥ ꓔ ꓑꓳꓸ ꓬꓲ ꓠ ꓗꓷ ꓡꓰˍ ꓥꓳ꓿ ꓛꓲ ꓝꓲꓸ ꓥ ꓔ ꓑꓳꓸ ꓬꓲ ꓟꓲꓽ ꓙꓬ ꓗꓪ ꓖꓶ ꓠ ꓗꓷ ꓡꓰˍ ꓥꓳ ꓕꓱ ꓡꓱ ꓐꓯ ꓔ ꓥ꓿ ꓮ ꓕꓯ ꓙꓵꓽ ꓪ ꓕꓱ ꓟ ꓗꓪ ꓐꓰ ꓟ-ꓕꓲ 25 ꓕꓱ ꓥ 31 ꓗꓪ ꓐꓰ 46 ꓗꓪ ꓐꓯ ꓕꓯ ꓒꓴ ꓛꓬ ꓟ ꓙꓵꓽ ꓠꓬꓲꓸ ꓕꓲ ꓗꓪ ꓠꓬꓲꓸ ꓠꓸ ꓢꓲ ꓐꓯ ꓟꓴ ꓘꓶꓽ ꓥꓳ ꓠꓴ ꓥ꓿ ꓕꓲ ꓟꓲ ꓠꓯ ꓡꓱꓸꓼ ꓢꓴ ꓔꓯ ꓡꓰ ꓬꓰ ꓥꓪ ꓢꓴ ꓔꓯ ꓐꓯ ꓟꓴ ꓘꓶꓽ ꓥꓳ꓿ ꓒꓴ ꓛꓬ ꓟ ꓙꓵꓽ ꓠꓬꓲꓸ ꓕꓲ ꓗꓪ ꓠꓬꓲꓸ ꓠꓸ ꓢꓲ ꓕꓲ ꓟꓲ ꓠꓯ ꓡꓱꓸꓼ ꓢꓴ ꓔꓯ ꓐꓯ ꓟꓴ ꓘꓶꓽ ꓥꓳ꓿ ꓮ ꓡꓲ ꓐꓯ ꓠꓬ ꓬꓰ-ꓢꓴ ꓠꓬ ꓪ ꓔꓲ ꓕꓯꓽ ꓢꓲ ꓟ ꓪ ꓔꓲ ꓐꓯ ꓟꓴ ꓘꓶꓽ ꓢꓴ ꓥ ꓥ꓿ ꓫꓵꓻ ꓢꓴ ꓔꓯ ꓟꓲ ꓐꓯ ꓟꓴ ꓘꓶꓽ ꓥꓳ꓿ ꓢꓯꓸ ꓔꓬ ꓢꓴ ꓔꓯ ꓟꓲ ꓐꓯ ꓟꓴ ꓘꓶꓽ ꓥꓳ ꓕꓱ ꓡꓱ ꓐꓯˍ ꓥ꓿ ꓟꓳꓸ ꓖꓶ ꓓꓴ 20 ꓕꓱ 11 ꓗꓪ ꓟꓲ ꓒꓴ ꓛꓬ ꓟ ꓙꓵꓽ ꓠꓬꓲꓸ ꓕꓲ ꓔꓯ ꓟꓳꓸ ꓐꓯ ꓔ ꓥ ꓥ꓿ ꓟꓳꓸ ꓖꓶ ꓓꓴ 1 ꓕꓱ 5 ꓝꓲꓸ ꓗꓪ ꓠꓬ ꓬꓰ-ꓢꓴ ꓠꓬ ꓪ ꓔꓲ ꓐꓴ ꓔꓯ ꓙꓵꓽ ꓢꓴ ꓥ ꓕꓱ ꓡꓱ ꓐꓯˍ ꓥ꓿ ꓪ ꓔꓲ ꓕꓯꓽ ꓢꓲ ꓟ ꓪ ꓔꓲ ꓝꓮꓲ ꓠꓬ ꓟꓳꓸ ꓖꓶ ꓓꓴ 19 ꓕꓱ 15 ꓗꓪ ꓐꓰ 16 ꓬꓰ-ꓢꓴ ꓠꓬ ꓪ ꓔꓲ ꓕꓯꓽ ꓢꓲ ꓟ ꓪ ꓔꓲ꓾ ꓢꓲ ꓒꓽ ꓕꓯꓽ ꓢꓲ ꓟ ꓢꓲ ꓒꓽ ꓕꓱ ꓡꓱ ꓐꓯ ꓔ ꓥ꓿ 1 ꓕꓲ-ꓟꓳ-ꓕꓲ-ꓪꓴ 6 ꓕꓱ 15 ꓗꓪ ꓟꓲ ꓕꓱ ꓡꓱ ꓐꓯ ꓔ ꓥꓳ ꓥ꓿ ꓝꓮꓲ ꓡꓴꓽ ꓘꓹ 1 ꓕꓱ 32꓾ 33 ꓥ꓿ ꓡꓴꓽ ꓘꓹ 1 ꓕꓱ 32꓾ 33 ꓗꓪ ꓠꓬ ꓕꓲ ꓞꓲꓼ ꓕꓲ ꓑ ꓟ ꓪ ꓔꓲ ꓕꓱ ꓡꓱ ꓐꓯˍ ꓥ꓿ ꓠꓯ ꓢꓲ ꓒꓽ ꓬꓰ-ꓢꓴ ꓪ ꓔꓲ ꓣꓳ ꓟ ꓠꓬ ꓟꓽ ꓡꓳꓹ ꓬꓰ ꓥ꓿ ꓕꓲ ꓞꓲꓼ ꓕꓲ ꓑ ꓟ ꓪ ꓔꓲ ꓕꓱ ꓡꓱ ꓐꓯˍ ꓥ꓿ ꓬ-ꓗꓴ ꓞꓲ ꓤ ꓡꓯꓸ ꓤ ꓐꓴ ꓔꓯ ꓙꓵꓽ ꓠꓹ ꓟ ꓡ ꓬꓰ-ꓢꓴ ꓡ ꓟ ꓠꓬ ꓙ ꓟꓳ ꓘꓶꓽ ꓟꓷꓽ ꓠꓷꓹ ꓝꓸ ꓘꓶꓽ ꓖꓳ ꓡꓱ ꓐꓯ ꓔ ꓬꓲ꓿ ꓖꓳ ꓡꓱ ꓟꓲ ꓬ-ꓗꓴ ꓞꓲ ꓤ ꓡꓯꓸ ꓤ ꓐꓴ ꓟꓽ ꓘꓳ ꓣꓴ꓾ ꓘꓳ ꓣꓴ ꓢꓴ ꓠꓲꓹ ꓥ꓿ ꓙꓲ-ꓢꓴ ꓟꓽ ꓘꓳ ꓣꓴ ꓟ ꓠꓬ ꓟꓽ ꓥ꓿ ꓘꓳ ꓣꓴ ꓢꓴ ꓠꓲꓹ ꓟ ꓑꓶꓸ ꓓꓴ ꓬꓲ ꓗꓴꓷꓼ ꓟ ꓠꓲ ꓟꓲ ꓠꓯ ꓗꓪ ꓟꓽ ꓗꓷ ꓡꓰꓳ꓿ ꓬ-ꓗꓴ ꓞꓲ ꓤ ꓡꓯꓸ ꓤ ꓐꓴ ꓮꓽ ꓙꓵ ꓘꓳ ꓣꓴ ꓚꓰꓼ ꓐꓷˍ ꓠꓬ ꓖꓳ ꓕꓯ ꓪ ꓔꓲ ꓣꓱꓽ ꓔꓬ ꓥ꓿ ꓮ ꓡꓲ ꓟꓲ ꓟꓽ ꓘꓳ ꓣꓴ ꓟ ꓑꓶꓸ ꓓꓴ ꓬꓰ-ꓢꓴ ꓠꓬ ꓪꓴ-ꓢ ꓔꓶ ꓙꓱꓼ ꓔꓯ ꓛꓳ ꓢꓲ ꓡꓯꓼ ꓐꓳ ꓔꓶ ꓔꓴ ꓗꓪ ꓫꓵꓻ ꓠ ꓗꓷ ꓡꓰꓳ꓿ ꓮ ꓡꓲ ꓠꓬ ꓕꓲ ꓞꓲꓼ ꓕꓲ ꓑ ꓟ ꓪ ꓔꓲ ꓬꓰ-ꓢꓴ ꓠꓬ ꓕꓲ ꓟꓲ ꓠꓯ ꓡꓱꓸꓼ ꓬꓲ-ꓢꓷ-ꓡꓰ ꓐꓱ ꓶ ꓡꓰ ꓟꓽ ꓥ ꓥ꓿ ꓘꓴ ꓜꓲ ꓞꓳ ꓪ ꓔꓲ꓾ ꓫꓴꓹ ꓣꓴ ꓟꓶ ꓢꓴ ꓥ ꓔ ꓑꓳꓸ ꓪ ꓔꓲ꓿ ꓖꓳ ꓡꓱ ꓠꓬꓲ ꓕꓲ ꓞꓲꓼ ꓕꓲ ꓑ ꓟ ꓪ ꓔꓲ ꓣꓳ ꓥꓳ꓿ ꓖꓳ ꓡꓱ ꓕꓯ ꓬꓳ-ꓦ 18:36 ꓗꓪ ꓐꓯ ꓕꓯ ꓬꓰ-ꓢꓴ ꓡꓰ ꓐꓯ ꓫꓵꓽ ꓥ ꓥ꓿ ꓥꓪ ꓗꓴꓷꓼ ꓠꓬ ꓟꓲ ꓠꓯ ꓕꓱ ꓟ ꓘꓪ ꓟ ꓟꓽ ꓥ꓿ ꓕꓯ ꓥꓪ ꓗꓴꓷꓼ ꓠꓬ ꓟꓲ ꓠꓯ ꓕꓱ ꓟ ꓘꓪ ꓟ ꓟꓽ ꓥ ꓐꓯ ꓕꓯ ꓮ ꓡꓲ ꓗꓪ ꓚꓬꓴ ꓡꓳꓹ ꓫꓵꓽ ꓥ꓿ ꓟꓴꓽ ꓗꓪ ꓚꓬꓴ ꓡꓳꓹ ꓫꓵꓽ ꓗꓴꓷꓼ꓾ ꓟꓴꓽ ꓗꓪ ꓗꓴꓷꓼ꓾ ꓪꓴ-ꓢ ꓗꓴꓷꓼ ꓕꓱ ꓟ ꓥ꓿ ꓟꓲ ꓠꓯ ꓕꓱ ꓟ ꓙꓲ-ꓢꓴ ꓬꓲ ꓗꓴꓷꓼ ꓥ ꓐꓷˍ ꓠꓬ ꓬꓰ-ꓢꓴ ꓡꓯꓼ ꓐꓳ ꓔꓶꓸ ꓔꓴ ꓗꓪ ꓟꓽ ꓫꓵ ꓐꓯ ꓫꓵꓽ ꓥ꓿ ꓟꓴꓽ ꓗꓪ ꓟꓯꓼ ꓜꓴ ꓓꓽ ꓟ ꓡ ꓢꓲ ꓠꓬꓲ ꓣꓳ ꓟ ꓟꓯꓼ ꓔꓯ ꓓꓶꓽ ꓧꓪꓸ ꓡꓯꓽ ꓥꓳ꓿ ꓮ ꓡꓲ ꓟꓲ ꓙꓲ-ꓢꓴ ꓗꓴꓷꓼ ꓠꓬ ꓟꓴꓽ ꓗꓪ ꓗꓪ ꓐꓰ ꓡꓻ ꓟ ꓥ ꓠꓴ꓿ ꓔ ꓬꓰ-ꓢꓴ ꓡꓰ ꓐꓯˍ ꓟ ꓠꓬ ꓠꓴ ꓪꓽ ꓮ ꓔꓯ ꓕꓲ ꓘꓶꓽ ꓟ ꓗꓷ ꓔꓯ ꓐꓯ ꓡ ꓥ ꓡꓴꓽ ꓗꓹ ꓝꓲ ꓫꓵꓽ 21 ꓗꓪ ꓐꓯˍ ꓕꓯ ꓪꓴ-ꓢ ꓗꓴꓷꓼ ꓠꓬ ꓠꓴ ꓪꓽ ꓗꓳ ꓡꓳ ꓗꓪ ꓓꓻˍ ꓥꓳ ꓕꓱ ꓡꓱ ꓐꓯˍ ꓫꓵ꓿ ꓠꓴ ꓪꓽ ꓗꓳ ꓡꓳ ꓗꓪ ꓓꓻˍ ꓟ ꓙꓲ-ꓢꓴ ꓗꓴꓷꓼ ꓐꓯˍ ꓟ ꓠꓬ ꓮꓸ ꓫꓵ ꓔꓯ ꓐꓯˍ꓾ ꓘꓴ ꓜꓲ ꓞꓳ ꓔꓯ ꓐꓯ ꓔꓬ ꓥ ꓥ꓿ ꓖꓳ ꓡꓱ ꓠꓬꓲ ꓘꓴ ꓜꓲ ꓞꓳ ꓔꓯ ꓟ ꓠꓬ ꓙꓲ-ꓢꓴ ꓗꓴꓷꓼ꓿ ꓮ ꓕꓯ ꓘꓴ ꓜꓲ ꓞꓳ ꓗꓪ ꓟ ꓑ ꓫꓬꓼ ꓐꓴ ꓠꓬ ꓟꓴꓽ ꓗꓪ ꓑ ꓫꓬꓼ꓿ ꓣꓳ ꓠꓬ ꓟꓴꓽ ꓗꓪ ꓑ ꓫꓬꓼ ꓥ꓿ ꓣꓳ ꓗꓴꓷꓼ ꓟ ꓠꓬ ꓟꓴꓽ ꓗꓪ ꓗꓪ ꓥ꓿ ꓠꓬꓲꓸ ꓠꓬꓲ ꓣꓳ ꓔꓯ ꓠꓬ ꓙꓲ-ꓢꓴ ꓗꓴꓷꓼ ꓗꓪ ꓟ ꓑ ꓫꓬꓼ ꓕꓱ ꓡꓱ ꓢꓪꓽ ꓥꓳ ꓥ꓿ 1 ꓒꓲ-ꓕꓱ 2 ꓕꓱ 9 ꓝꓲ ꓗꓪ ꓢꓲꓽ ꓫꓬ ꓟ ꓑ ꓫꓬꓼ ꓕꓱ ꓡꓱ ꓐꓯ ꓫꓵꓽ ꓥ꓿ ꓪꓴ-ꓢ ꓑ ꓫꓬꓼ ꓘꓴ ꓜꓲ ꓞꓳ ꓔꓯ ꓕꓱ ꓡꓱ ꓘꓴˍ ꓥ ꓥ꓿ ꓝꓮꓲ ꓠꓬ ꓒꓲ-ꓡꓲ-ꓒꓲ 3 ꓕꓱ 20 ꓝꓲ ꓗꓪ ꓥ꓾ ꓪꓴ-ꓢ ꓗꓴꓷꓼ ꓑ ꓫꓬꓼ ꓕꓱ ꓡꓱ ꓐꓯˍ ꓥ꓿ ꓟꓲ ꓠꓯ ꓗꓪ ꓐꓰ ꓘꓴ ꓓꓳ ꓡ ꓫꓵꓽ ꓢꓲ ꓙꓲ-ꓢꓴ ꓗꓴꓷꓼ ꓗꓪ ꓓꓵꓽ ꓡꓰ ꓢꓴ ꓣꓳ ꓠꓬ ꓟꓴꓽ ꓗꓪ ꓗꓴꓷꓼ ꓑ ꓫꓬꓼ ꓥ꓾ ꓪꓴ-ꓢ ꓗꓴꓷꓼ ꓑ ꓫꓬꓼ ꓥ ꓕꓱ ꓡꓱ ꓐꓯ ꓔ ꓥ꓿ ꓦꓲ-ꓐꓬꓱ 11:13 ꓗꓪ ꓐꓯ ꓕꓯ ꓣꓳ ꓠꓬ ꓟꓴꓽ ꓗꓪ ꓗꓴꓷꓼ ꓟ ꓑ ꓫꓬꓼ ꓥ ꓟ ꓑꓶꓸ ꓓꓴ ꓣꓳ ꓔꓯ ꓠꓬ ꓟꓲ ꓠꓯ ꓪꓰ ꓤ ꓕꓱ ꓡꓱ ꓐꓯˍ ꓥ ꓥ꓿ ꓟꓲ ꓠꓯ ꓗꓪ ꓔꓬ ꓟ ꓦ ꓡꓱ ꓢꓴ ꓐꓴ ꓕꓲ ꓣꓳ ꓡꓰ ꓕꓲ ꓣꓳ ꓠꓬ ꓪꓰ ꓤ ꓟꓳ ꓔꓬ ꓥ ꓕꓱ ꓡꓱ ꓐꓯˍ ꓥ꓿ ꓟꓲ ꓠꓯ ꓣꓳ ꓦꓲ ꓟꓽ ꓥ꓾ ꓣꓳ ꓦꓲ ꓠꓬ ꓟꓴꓽ ꓗꓪ꓾ ꓠꓬꓲꓸ ꓠꓬꓲ ꓣꓳ ꓠꓬ ꓪꓰ ꓤ ꓥ ꓕꓱ ꓡꓱ ꓐꓯ ꓫꓵꓽ ꓥꓳ ꓥ꓿ ꓦꓲ-ꓐꓬꓱ 11 ꓕꓱ 10 ꓝꓲ ꓮ-ꓐ-ꓡ-ꓦ ꓠꓬ ꓪꓴ-ꓢ ꓡꓰ ꓜꓶꓻ ꓔ ꓟ ꓕꓲ ꓞꓲꓼ ꓕꓲ ꓑ ꓟ ꓡꓳ ꓒꓱ ꓔꓯ ꓥꓳ ꓡꓳꓸ ꓗꓷꓳ ꓠꓬꓲ ꓥ꓿ 13 ꓕꓱ꓾ ꓦꓲ-ꓐꓬꓱ 13 ꓕꓱ 14 ꓗꓪ ꓟꓲ ꓙꓳˍ ꓥ꓿ ꓖꓳ ꓡꓱ ꓠꓬꓲ ꓙꓲ-ꓢꓴ ꓪ ꓔꓲ ꓣꓱꓽˍ ꓟ ꓬꓲ ꓗꓴꓷꓼ ꓕꓱ ꓟ ꓠꓬ ꓡꓯꓼ ꓒꓯꓹ ꓡꓰ ꓫꓬꓹ ꓔ ꓟ ꓟꓽ ꓥ꓾ ꓪꓴ-ꓢ ꓡꓰ ꓜꓶꓻ ꓔ ꓥ꓾ ꓕꓲ ꓞꓲꓼ ꓕꓲ ꓑ ꓜꓰꓽˍ ꓟ ꓡꓳ ꓒꓱ ꓥ ꓕꓱ ꓡꓱ ꓐꓯ ꓔ ꓥ꓿ ꓕꓱ ꓗꓪ ꓠꓽ ꓥꓳ ꓥ꓿